ꓮꓽ ꓙꓵ ꓢꓴ ꓔꓯ ꓧꓪꓸ ꓧꓪ꓿ ꓠꓻ ꓕꓲ ꓠꓬꓲ ꓗꓪ ꓛꓲ ꓧꓪ ꓔ ꓟ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓔꓳ ꓫꓵ ꓕꓲ ꓠꓬ ꓗꓷ ꓛꓲ ꓗꓴꓷꓼ ꓫꓵ ꓗꓪ ꓠꓯꓸ ꓞꓲꓼ ꓟꓸ ꓒ ꓟꓸ ꓟ ꓟꓽ ꓡꓳꓼ ꓟ ꓪꓴꓸ ꓠꓬꓲ ꓡꓳ ꓒꓱ ꓗꓪ ꓐꓰ ꓶꓼ ꓤ ꓗꓪ ꓔꓬ ꓢꓴ ꓐꓴ ꓠꓻ ꓫꓵꓹ ꓠꓹ ꓟ ꓐꓱ ꓫꓸ ꓔꓬ ꓟ ꓓꓳꓽ꓿ ꓟꓬ ꓟꓸ ꓙꓳꓽ ꓟꓽ ꓔꓲ ꓔꓴ ꓣꓳ ꓔꓯ USA ꓗꓴꓷꓼ ꓗꓪ ꓐꓰ ꓟꓲ ꓠꓯ ꓢꓷꓸ ꓠꓲꓹ ꓢꓳ ꓠꓹ ꓟ ꓐꓱ ꓬꓲꓻ ꓙ ꓔꓳꓹ ꓙ ꓓꓴ ꓙꓳˍ ꓟ ꓓꓳꓽ꓿ 3 ꓦ ꓟ 14 ꓠꓬꓲ 2024 ꓘꓳꓼ ꓞꓯ ꓓꓲ ꓗꓷ ꓛꓪꓽ ꓢꓷꓸ ꓠꓬ ꓪꓴ-ꓢ ꓟꓲꓽ ꓟꓯꓻ ꓠꓹ ꓟ ꓐꓱ ꓔꓲ ꓒ ꓙꓵꓽ ꓪ ꓘꓳ ꓣꓴ ꓠꓹ ꓟ ꓑꓮꓲ ꓬꓰ ꓠꓹ ꓟ ꓙꓳˍ ꓟ ꓓꓳꓽ꓿ ꓔꓲ ꓒ ꓪꓸ ꓔꓲ ꓩ-ꓣ-ꓢꓲ ꓠꓬ ꓬꓲ-ꓢꓷ-ꓡꓰ ꓟꓯꓼ ꓐꓴˍ ꓐꓰ ꓦ-ꓟꓸ-ꓢꓲ ꓟꓯꓼ ꓜꓴ ꓢꓲ ꓡꓯꓽ ꓘꓳ ꓔꓬ ꓟ ꓔꓯ ꓠꓲꓹ ꓞꓸ ꓠꓽ ꓗꓷ ꓠꓹ ꓟ ꓐꓱ ꓐꓯ ꓔ ꓟ ꓓꓳꓽ꓿ ꓓꓳꓽ ꓫꓵꓽ ꓕꓲ ꓔꓯ ꓝꓸ ꓢꓲ ꓐꓯ ꓑꓶ ꓩꓴ ꓡ ꓥꓳ꓿ ꓗꓷ ꓛꓲ ꓗꓴꓷꓼ ꓫꓴ ꓗꓪ ꓠꓯꓸ ꓞꓲꓼ ꓟꓸ ꓒ ꓟꓸ ꓟ ꓟꓽ ꓡꓳꓼ ꓟ ꓪꓴꓸ ꓠꓬꓲ ꓡꓳ ꓒꓱ ꓗꓪ ꓐꓰ ꓶꓼ ꓤ ꓗꓪ ꓔꓬ ꓟ ꓑ ꓫꓬꓼ ꓐꓴ ꓠꓻ ꓫꓵꓹ ꓠꓹ ꓟ ꓐꓱ ꓫꓸ ꓔꓬ ꓟ ꓓꓳꓽ꓿ 3 ꓦ ꓟ 2 ꓠꓬꓲ 2024 ꓘꓳꓼ ꓕꓯ ꓗꓷ ꓛꓲ ꓗꓴꓷꓼ ꓫꓴ ꓗꓪ ꓡꓳ ꓒꓱ ꓗꓪ ꓐꓰ ꓶꓼ ꓤ ꓗꓪ ꓔꓬ ꓟ ꓑ ꓫꓬꓼ ꓐꓴ ꓠꓻ ꓫꓵꓹ ꓠꓹ ꓟ ꓐꓱ ꓮꓽ ꓘꓶꓸ ꓫꓸ ꓔꓬ ꓡꓳ ꓐꓰ ꓐꓯ ꓔ ꓟ ꓥ ꓡꓳ꓿ ꓮ ꓟꓶ ꓟ ꓙꓵꓹ ꓗꓪ ꓶꓼ ꓤ ꓒꓴꓽ ꓥ ꓟꓲ ꓕꓲ ꓠꓬꓲ ꓡꓰ ꓕꓲ ꓠꓬꓲ ꓓꓯ ꓔꓬ ꓟ ꓪꓴꓸ ꓠꓬꓲ ꓠꓯꓸ ꓞꓲꓼ ꓒꓴꓽ ꓥ ꓟꓲ ꓮꓽ ꓘꓶꓸ ꓛꓲ ꓓꓯ ꓡ ꓟ ꓪꓴꓸ ꓠꓬꓲ ꓡꓳ ꓒꓱ ꓗꓪ ꓐꓰ ꓶꓼ ꓤ ꓗꓪ ꓔꓬ ꓟ ꓑ ꓫꓬꓼ ꓐꓴ ꓐꓱ ꓠꓻ ꓫꓬꓹ ꓖꓶ ꓠꓹ ꓟ ꓐꓱ ꓮꓽ ꓘꓶꓸ ꓛꓲ ꓫꓸ ꓔꓬ ꓟ ꓥ ꓡꓳ ꓐꓰ ꓐꓯ ꓔ ꓟ ꓥ ꓡꓳ꓿ ꓡꓳ ꓒꓱ ꓗꓪ ꓐꓰ ꓶꓼ ꓤ ꓗꓪ ꓔꓬ ꓟ ꓑ ꓫꓬꓼ ꓐꓴ ꓔꓬ ꓗꓪ ꓙꓰ ꓠꓹ ꓟ ꓐꓰ ꓠꓻ ꓫꓬꓹ ꓖꓶ ꓠꓹ ꓟ ꓐꓱ ꓠꓯꓸ ꓞꓲꓼ ꓒꓴꓽ ꓠꓬ ꓮꓽ ꓘꓶꓸ ꓛꓲ ꓓꓯ ꓔꓬ ꓟ ꓪꓴꓸ ꓠꓬꓲ ꓠꓻ ꓫꓬꓹ ꓖꓶ ꓢꓴ ꓐꓴ ꓟꓸ ꓒ ꓟꓸ ꓟ ꓐꓴ ꓐꓱ ꓥ ꓟꓲ ꓮꓽ ꓘꓶꓸ ꓛꓲ ꓫꓸ ꓔꓬ ꓟ ꓥ ꓡꓳ ꓐꓰ ꓐꓯ ꓔ ꓟ ꓟꓲ ꓥ ꓡꓳ꓿ ꓝꓮꓲ ꓡꓳ ꓒꓱ ꓗꓪ ꓒꓴ ꓔ ꓟ ꓠꓯꓸ ꓞꓲꓼ ꓦꓲ ꓗꓪ ꓥ ꓟꓲ ꓠꓯꓸ ꓞꓲꓼ ꓪꓴꓻ ꓠꓹ ꓟ ꓐꓱ ꓟꓽ ꓙꓳˍ ꓟ ꓪꓴꓸ ꓠꓬꓲ ꓠꓯꓸ ꓞꓲꓼ ꓫꓬꓹ ꓖꓶ ꓢꓴ ꓟꓸ ꓒ ꓟꓸ ꓟ ꓐꓴ ꓐꓱ ꓥ ꓟꓲ ꓮꓽ ꓘꓶꓸ ꓛꓲ ꓫꓸ ꓔꓬ ꓡꓳ ꓐꓰ ꓐꓯ ꓔ ꓡꓳ꓿ ꓠꓯꓸ ꓞꓲꓼ ꓟꓽ ꓡꓳꓼˍ ꓟ ꓪꓴꓸ ꓠꓬꓲ ꓫꓸ ꓢꓴ ꓟꓶꓽ ꓢꓴ ꓐꓴˍ ꓐꓰ ꓤ ꓠꓱ ꓤ ꓐꓴˍ ꓐꓰ ꓞꓲ ꓪꓴꓽ ꓡꓰ ꓢꓴ ꓐꓴ ꓐꓱ ꓠꓻ ꓫꓬꓹ ꓖꓶ ꓠꓹ ꓟ ꓝꓮꓲ ꓤ ꓠꓱ ꓟꓸ ꓟ ꓐꓴ ꓐꓱ ꓥ ꓟꓲ ꓠꓻ ꓫꓬꓹ ꓖꓶ ꓠꓹ ꓟ ꓐꓱ ꓮꓽ ꓘꓶꓸ ꓛꓲ ꓫꓸ ꓔꓬ ꓡꓳ ꓐꓰ ꓡꓳ ꓒꓱ ꓗꓪ ꓐꓰ ꓶꓼ ꓤ ꓟ ꓟꓴꓽ ꓗꓪ ꓙꓰ ꓢꓲ ꓠꓬꓲ ꓠꓻ ꓫꓬꓹ ꓒꓬꓽ ꓫꓬꓹ ꓖꓶ ꓔꓬ ꓢꓴ ꓟꓸ ꓒ ꓟꓸ ꓟ ꓐꓴ ꓡꓰ ꓐꓯ ꓔ ꓡꓳ ꓐꓰ ꓢꓷ ꓪ ꓡꓳ꓿ ꓟꓬ ꓟꓸ ꓙꓳꓽ ꓟꓽ ꓔꓲ ꓔꓴ ꓣꓳ ꓔꓯ USA ꓗꓴꓷꓼ ꓗꓪ ꓐꓰ ꓟꓲ ꓠꓯ ꓢꓷꓸ ꓠꓲꓹ ꓢꓳ ꓠꓹ ꓟ ꓐꓱ ꓬꓲꓻ ꓙ ꓔꓳꓹ ꓙ ꓓꓴ ꓙꓳˍ ꓟ ꓓꓳꓽ꓿ 3 ꓦ ꓟ 1 ꓠꓬꓲ 2024 ꓘꓳꓼ ꓕꓯ ꓟꓬ ꓟꓸ ꓙꓳꓽ ꓟꓽ ꓔꓲ ꓔꓴ ꓣꓳ ꓔꓯ ꓟꓲ ꓠꓯ ꓢꓷꓸ ꓠꓲꓹ ꓢꓳ ꓠꓹ ꓟ ꓐꓱ ꓬꓲꓻ ꓙ ꓔꓳꓹ ꓙ ꓓꓴ ꓙꓳˍ ꓡꓳ ꓐꓰ ꓟꓬ ꓟꓸ ꓗꓴꓷꓼ ꓬꓰ ꓥꓳ ꓡꓳ ꓒꓱ ꓗꓪ ꓙꓳˍ ꓟ USA Embassy ꓬꓳ ꓦꓲ ꓗꓪ ꓐꓰ ꓐꓯ ꓔ ꓟ ꓗꓪ ꓐꓰ ꓢꓷ ꓪ ꓟ ꓥ ꓡꓳ꓿ ꓟꓬ ꓟꓸ ꓗꓴꓷꓼ ꓗꓪ ꓔꓬ ꓟ ꓞꓲ ꓣꓳˍ ꓟ ꓞꓳ ꓡꓰ ꓤ ꓐꓴ ꓐꓱ USA ꓗꓴꓷꓼ ꓠꓬ ꓟꓬ ꓟꓸ ꓢꓳ ꓒ ꓢꓳ ꓟ ꓐꓴ ꓔꓯ ꓟꓲ ꓠꓯ ꓢꓷꓸ ꓠꓲꓹ ꓢꓳ ꓠꓹ ꓟ ꓐꓱ ꓬꓲꓻ ꓙ ꓓꓴ ꓙꓳˍ ꓟ ꓥ ꓡꓳ꓿ ꓕꓱ ꓬꓲꓻ ꓙ ꓟ ꓠꓬ ꓥꓪ ꓘꓳꓼ ꓢꓳ ꓠꓹ ꓟ ꓐꓱ ꓥ ꓢꓲ ꓠꓬꓲ ꓕꓯ ꓗꓴꓷꓼ ꓗꓪ ꓒꓴ ꓔ ꓟ ꓢꓳ ꓦꓲ ꓐꓰ ꓟꓬ ꓟꓸ ꓗꓴꓷꓼ ꓗꓪ ꓒꓴ ꓔ ꓟ ꓮꓽ ꓘꓶꓸ ꓛꓲ ꓙꓲˍ ꓟ ꓙꓳꓽ ꓦꓲ ꓗꓪ ꓢꓳ ꓣꓳ ꓟꓶ ꓠꓹ ꓟ ꓐꓱ ꓬꓲꓻ ꓙ ꓔꓳꓹ ꓙ ꓓꓴ ꓙꓳˍ ꓡꓳ ꓐꓰ ꓐꓯ ꓔ ꓟ ꓥ ꓡꓳ꓿ ꓟꓬ ꓟꓸ ꓙꓳꓽ ꓟꓽ ꓐꓴ ꓐꓱ USAID ꓟꓲ ꓠꓯ ꓡ ꓞꓳ ꓮꓽ ꓙꓵ ꓟꓲ ꓠꓯ ꓢꓷꓸ ꓠꓲꓹ ꓢꓳ ꓣꓳ ꓟꓶ ꓠꓹ ꓟ ꓐꓱ ꓬꓲꓻ ꓙ ꓔꓳꓹ ꓙ ꓢꓴ ꓜꓴ ꓗꓪ ꓐꓰ ꓕꓯ ꓗꓴꓷꓼ ꓗꓪ ꓥ ꓟꓲ 2 ꓦ ꓟ 29 ꓠꓬꓲ ꓕꓯ ꓟꓬ ꓟꓸ ꓙꓳꓽ ꓟꓽ ꓐꓴ ꓐꓱ ꓮ ꓡꓲ ꓐꓰ ꓬꓲꓻ ꓙ ꓠꓹ ꓟ ꓔꓯ ꓟꓳꓸ ꓐꓯ ꓟꓸ ꓖꓶ ꓗꓷ ꓟ ꓟꓲ ꓥ ꓡꓳ꓿ ꓕꓱ ꓬꓲꓻ ꓙ ꓢꓴ ꓜꓴ ꓐꓴ ꓡꓰ ꓐꓯ ꓔ ꓟ ꓠꓬ ꓞꓳ ꓡꓱ ꓞꓳ ꓡꓯꓸ ꓐꓴ ꓔꓯ ꓓꓽ ꓪꓴꓸ ꓬꓲꓻ ꓙ ꓓꓴ ꓥꓳ ꓐꓰ ꓐꓯ ꓔ ꓟ ꓥ ꓡꓳ꓿ ꓞꓳ ꓡꓯꓸ ꓐꓴ ꓠꓬ ꓟꓲ ꓠꓯ ꓢꓷꓸ ꓠꓲꓹ ꓗꓪ ꓮꓽ ꓘꓶꓸ ꓛꓲ ꓢꓷꓸ ꓠꓲꓹ ꓢꓷꓸ ꓠꓹ ꓟ ꓐꓰ ꓬꓲ ꓒꓳꓹ ꓒꓳꓹ ꓗꓪ ꓪꓴꓽ ꓟꓴ ꓡ ꓠꓹ ꓟ ꓐꓱ ꓥ ꓡꓳ ꓐꓰ ꓐꓯ ꓔ ꓟ ꓥ ꓡꓳ꓿ ꓝꓮꓲ ꓜꓴꓻ ꓮꓽ ꓟꓬꓹ ꓗꓪ ꓥ ꓟꓲ ꓞꓳ ꓡꓯꓸ ꓐꓴ ꓧꓳꓽ ꓪꓴꓸ ꓟꓴ ꓠꓹ ꓟ ꓐꓱ ꓢꓷꓸ ꓠꓲꓹ ꓕꓲ ꓒꓳꓹ ꓗꓪ ꓥ ꓟꓲ ꓞꓳ ꓡꓯꓸ ꓐꓴ ꓧꓳꓽ ꓪꓴꓸ ꓟꓴ ꓠꓹ ꓟ ꓐꓱ ꓬꓲ ꓔꓶ ꓙꓱꓽ ꓥ ꓡꓳ ꓐꓰ ꓟꓬ ꓟꓸ ꓗꓴꓷꓼ ꓬꓰ ꓥꓳ ꓡꓳ ꓒꓱ ꓗꓪ ꓙꓳˍ ꓟ USA Embassy ꓣꓳ ꓦꓲ ꓗꓪ ꓐꓰ ꓐꓯ ꓔ ꓟ ꓗꓪ ꓐꓰ ꓢꓷ ꓪ ꓟ ꓟꓲ ꓥ ꓡꓳ꓿ 3 ꓦ ꓟ 14 ꓠꓬꓲ 2024 ꓗꓳ ꓕꓯ ꓓꓲ ꓗꓬ ꓛꓳꓽ ꓢꓷ ꓠꓬ ꓪꓴ-ꓢ ꓟꓲꓽ ꓟꓯꓻ ꓠꓹ ꓟ ꓐꓱ ꓔꓲ ꓒ ꓙꓵꓽ ꓪ ꓘꓳ ꓣꓴ ꓠꓹ ꓟ ꓑꓮꓲ ꓬꓰ ꓠꓹ ꓟ ꓙꓳˍ ꓟ ꓓꓳ꓿ 3 ꓦ ꓟ 14 ꓠꓬꓲ 2024 ꓘꓳꓼ ꓕꓯ ꓗ-ꓕꓳ-ꓡꓲ ꓘꓳ ꓙꓲ ꓞꓳ ꓡ ꓫꓴ ꓢ ꓢꓲ ꓠ ꓗꓪ ꓓꓲ ꓗꓬ ꓛꓳꓽ ꓢꓷ ꓠꓬ ꓪꓴ-ꓢ ꓟꓲꓽ ꓟꓯꓻ ꓠꓹ ꓟ ꓐꓱ ꓔꓲ ꓒ ꓙꓵꓽ ꓪ ꓘꓳ ꓣꓴ ꓟꓶ ꓠꓹ ꓟ ꓑꓮꓲ ꓬꓰ ꓠꓹ ꓟ ꓐꓱ ꓙꓳˍ ꓡꓳ ꓐꓰ ꓐꓯ ꓔ ꓟ ꓥ ꓡꓳ꓿ ꓓꓲ ꓗꓬ ꓛꓳꓽ ꓢꓷ ꓠꓬ ꓟꓳꓻ ꓖꓳ ꓡꓳ ꓒꓱ ꓬꓰ ꓑꓴ ꓞꓳ ꓘꓹ ꓗꓪ ꓐꓰ ꓥ ꓡꓳ꓿ ꓓꓲ ꓗꓬ ꓛꓳꓽ ꓢꓷ ꓔꓯ ꓪꓴ-ꓢ ꓟꓲꓽ ꓟꓯꓻ ꓠꓹ ꓟ ꓐꓱ ꓔꓲ ꓒ ꓙꓵꓽ ꓪ ꓘꓳ ꓣꓴ ꓟꓶ ꓠꓹ ꓟ ꓐꓱ ꓡ ꓫꓴ ꓔꓲ ꓒ ꓓꓽ ꓡꓴ-ꓗꓷ ꓓꓽ ꓪꓴ ꓜꓰ ꓡꓯꓼ ꓒꓯꓹ ꓗꓪ ꓔꓲ ꓒ ꓙꓵꓽ ꓪ ꓘꓳ ꓣꓴ ꓓꓴ ꓥ ꓡꓳ ꓐꓰ ꓢꓷ ꓪ ꓟ ꓥ ꓡꓳ꓿ ꓑꓮꓲ ꓬꓰ ꓠꓹ ꓟ ꓬꓲ ꓔꓶ ꓠꓬ ꓟꓳꓻ ꓖꓳ ꓡꓳ ꓒꓱ ꓬꓰ ꓑꓴ ꓪꓽ ꓘꓴ ꓦꓲ ꓗꓪ ꓥ ꓢꓲ ꓠꓬꓲ 3 ꓦ ꓟ 14 ꓠꓬꓲ ꓠꓯꓼ ꓠꓯꓼ ꓗꓴ ꓙꓵꓹ ꓕꓯ ꓟꓲ-ꓢ ꓪꓴꓸ ꓔꓴ ꓠꓹ ꓟ ꓥ ꓡꓳ ꓐꓰ ꓢꓷ ꓪ ꓟ ꓥ ꓡꓳ꓿ ꓗ-ꓕꓳ-ꓡꓲ ꓘꓳ ꓙꓲ ꓞꓳ ꓗꓪ ꓪꓴ-ꓢ ꓟꓲꓽ ꓟꓯꓻ ꓔꓬ ꓟ ꓡꓲ ꓢꓴ ꓔꓲ ꓒ ꓮꓽ ꓙꓵ ꓠꓬ ꓦꓲ ꓣꓳ ꓥ ꓢꓲ ꓠꓬꓲ ꓟꓶ ꓙꓲ ꓠꓽ ꓢ ꓢꓲ ꓠ ꓗꓪ ꓡꓲ ꓣꓳ ꓐꓰ ꓡ ꓫꓴ ꓢ ꓢꓲ ꓠ ꓗꓪ ꓡꓲ ꓣꓳ ꓪꓴ-ꓢ ꓟꓲꓽ ꓟꓯꓻ ꓔꓬ ꓟ ꓥ ꓡꓳ꓿ ꓗ-ꓕꓳ-ꓡꓲ ꓔꓲ ꓒ ꓐꓴ ꓠꓬ ꓕꓲ ꓞꓲ ꓡꓱꓸ ꓦꓲ ꓢꓲ ꓟ ꓟꓽ ꓣꓳ ꓪꓴ-ꓢ ꓟꓲꓽ ꓗꓪ ꓕꓲ ꓞꓲ ꓡꓱꓸ ꓢꓯꓸ ꓕꓴ ꓠꓹ ꓟ ꓐꓱ ꓢꓲ ꓒꓽ ꓬꓰ-ꓢꓴ ꓔꓯ ꓔꓯ ꓢꓳ ꓢꓲ ꓠꓬꓲ ꓪꓴ-ꓢ ꓟꓲꓽ ꓟꓯꓻ ꓠꓹ ꓟ ꓐꓱ ꓥꓳ ꓙꓱꓽ ꓔꓲ ꓔ ꓢꓴ ꓐꓴ ꓥ ꓡꓳ꓿ ꓔꓲ ꓒ ꓪꓸ ꓔꓲ ꓩ-ꓣꓷ-ꓢꓲ ꓠꓬ ꓬꓲ-ꓢꓷ-ꓡꓰ ꓟꓯꓼ ꓐꓴˍ ꓐꓰ ꓦ-ꓟ-ꓢꓲ ꓟꓯꓼ ꓜꓴ ꓢꓲ ꓡꓯꓽ ꓘꓳ ꓔꓬ ꓟ ꓔꓯ ꓠꓻ ꓗꓷ ꓠꓹ ꓟ ꓐꓱ ꓐꓯ ꓔ ꓟ ꓓꓳ꓿ 3 ꓦ ꓟ 4 ꓠꓬꓲ 2024 ꓘꓳꓼ ꓕꓯ ꓔꓲ ꓒ ꓪꓸ ꓔꓲ ꓩ-ꓣꓷ-ꓢꓲ ꓠꓬ ꓬꓲ-ꓢꓷ-ꓡꓰ ꓟꓯꓼ ꓐꓴˍ ꓐꓰ ꓦ-ꓟ-ꓢꓲ ꓟꓯꓼ ꓜꓴ ꓐꓴ ꓛꓴꓽ ꓙꓳ ꓓꓳ ꓡꓰ ꓧꓳ ꓢꓲ ꓠꓬꓲ ꓢꓲ ꓡꓰ ꓧꓳ ꓔꓬ ꓟ ꓪꓴꓸ ꓠꓬꓲ ꓝꓴꓲ ꓟꓽ ꓙꓳˍ ꓟ ꓑ ꓫꓬꓼ ꓐꓴ ꓠꓬ ꓕꓲ ꓠꓬꓲ ꓡꓰ ꓕꓲ ꓠꓬꓲ ꓜꓽ ꓓꓴ ꓟꓽ ꓙꓳ ꓮꓽ ꓘꓶꓸ ꓛꓲ ꓫꓸ ꓔꓬ ꓟ ꓪꓴꓸ ꓠꓬꓲ ꓢꓲ ꓡꓰ ꓧꓳ ꓔꓬ ꓟ ꓔꓯ ꓠꓽ ꓗꓷ ꓠꓹ ꓟ ꓐꓱ ꓶ ꓔꓲ ꓒ ꓪꓸ ꓔꓲ ꓩ-ꓣꓷ-ꓢꓲ ꓡꓰ ꓐꓯ ꓔ ꓟ ꓟꓲꓽ ꓥ ꓡꓳ꓿ ꓖ-ꓤ ꓟꓴꓽ ꓗꓪ ꓢꓲ ꓡꓰ ꓧꓳ ꓔꓬ ꓟ ꓪꓴꓸ ꓠꓬꓲ ꓝꓴꓲ ꓟꓽ ꓙꓳˍ ꓟ ꓑ ꓫꓬꓼ ꓐꓴ ꓢꓯꓼ ꓟꓬ ꓟꓬꓹ ꓛꓲ ꓟꓶꓽ ꓡꓰˍ ꓟ ꓡꓰ ꓟꓽ ꓞꓲ ꓜꓽ ꓓꓵ ꓜꓽ ꓐꓴˍ ꓐꓰ ꓢꓲ ꓪꓴꓽ ꓡꓰ ꓢꓴ ꓐꓴ ꓥ ꓟꓲ ꓮꓽ ꓘꓶꓸ ꓛꓲ ꓫꓸ ꓔꓬ ꓟ ꓟꓲꓽ ꓥ ꓡꓳ꓿ ꓕꓱ ꓟꓽ ꓙꓲˍ ꓟ ꓟꓲꓽ ꓔꓯ ꓠꓽ ꓗꓷ ꓠꓹ ꓟ ꓐꓱ ꓶ ꓐꓯ ꓔ ꓟ ꓟꓲꓽ ꓥ ꓡꓳ꓿ ꓜꓽ ꓠꓱ ꓜꓽ ꓐꓴ ꓛꓲ ꓡ ꓟ ꓜꓶꓻ ꓔꓯ ꓟꓳꓸ ꓮꓽ ꓘꓶꓸ ꓛꓲ ꓓꓴꓽ ꓙꓽ ꓫꓸ ꓓꓴ ꓒꓬꓱꓼ ꓔꓬ ꓟ ꓥ ꓡꓳ ꓐꓰ ꓐꓯ ꓔ ꓟ ꓟꓲꓽ ꓥ ꓡꓳ꓿ ꓙꓱ-ꓣꓴ-ꓢ-ꓡꓱ ꓗꓪ ꓐꓰ ꓘꓴ-ꓢꓳ ꓔꓯ ꓧꓳꓽ ꓪꓴꓸ ꓟꓴ ꓔꓬ ꓢꓴ ꓐꓴ ꓥ ꓟꓲ ꓕꓱ ꓟꓽ ꓙꓲˍ ꓟ ꓟꓲꓽ ꓔꓯ ꓠꓽ ꓗꓷ ꓠꓹ ꓟ ꓐꓱ ꓶ ꓐꓯ ꓔ ꓟ ꓟꓲꓽ ꓥ ꓡꓳ꓿ ꓟꓯꓼ ꓢꓲ ꓡꓰ ꓧꓳ ꓔꓬ ꓟ ꓪꓴꓸ ꓠꓬꓲ ꓫꓸ ꓓꓴ ꓟꓶꓽ ꓓꓴ ꓔꓳꓹ ꓜꓳꓽ ꓔꓬ ꓢꓴ ꓐꓴ ꓔꓯ ꓬꓲꓻ ꓙ ꓢꓴ ꓜꓴ ꓔꓯ ꓬꓲ-ꓢꓷ-ꓡꓰ ꓟꓯꓼ ꓐꓴ ꓡꓰ ꓡ ꓛꓴꓸ ꓑꓳ ꓗꓪ ꓐꓰ ꓐꓶ ꓩꓴ ꓡ ꓟ ꓪꓴꓸ ꓠꓬꓲ ꓝꓴꓲ ꓟꓽ ꓙꓳˍ ꓟ ꓑ ꓫꓬꓼ ꓐꓴˍ ꓐꓰ ꓬꓲꓻ ꓙ ꓢꓴ ꓜꓴ ꓮꓽ ꓟꓬꓹ ꓥ ꓟꓲ ꓫꓵꓽ ꓡꓰˍ ꓟ ꓥ ꓡꓳ꓿ ꓖ-ꓤ ꓟꓴꓽ ꓗꓪ ꓒꓬꓱꓼ ꓔꓬ ꓟ ꓫꓵꓽ ꓪꓴ ꓔꓯ ꓖꓪꓽ ꓙꓱ ꓡꓰ ꓧꓳ ꓢꓲ ꓠꓬꓲ ꓠꓽ ꓗꓷ ꓠꓹ ꓟ ꓝꓮꓲ ꓝꓴꓲ ꓟꓽ ꓙꓳˍ ꓟ ꓑ ꓫꓬꓼ ꓐꓴ ꓔꓯ ꓣꓴ ꓔ ꓟ ꓗꓪ ꓐꓰ ꓡꓲꓹ ꓖꓶ ꓠꓹ ꓟ ꓥ ꓟꓲ ꓓꓰꓽ ꓔ ꓟ ꓟꓲꓽ ꓥ ꓡꓳ꓿ ꓫꓸ ꓔꓬ ꓢꓴ ꓐꓴ ꓑ ꓫꓬꓼ ꓐꓴ ꓐꓱ ꓶ USA ꓗꓴꓷꓼ ꓠꓬ ꓜꓽ ꓓꓴ ꓓꓳ ꓓꓴ ꓬꓲꓻ ꓙ ꓔꓬ ꓟ ꓟꓲꓽ ꓥ ꓡꓳ꓿ ꓝꓮꓲ ꓔꓲ ꓒ ꓪꓸ ꓔꓲ ꓩ-ꓣꓷ-ꓢꓲ ꓡꓰ ꓬꓴ-ꓗꓷ-ꓣꓲ ꓗꓴꓷꓼ ꓗꓪ ꓒꓬꓱꓼ ꓔꓬ ꓟ ꓫꓵꓽ ꓪꓴ ꓑꓶꓸ ꓓꓴ ꓝꓴꓲ ꓟꓽ ꓙꓳˍ ꓟ ꓑ ꓫꓬꓼ ꓐꓴ ꓫꓵꓽ ꓡꓰˍ ꓟ ꓪꓴꓸ ꓠꓬꓲ ꓕꓱ ꓢꓲ ꓡꓲ ꓧꓳ ꓔꓬ ꓟ ꓔꓯ ꓠꓽ ꓗꓷ ꓠꓹ ꓟ ꓥ ꓟꓲ ꓐꓯ ꓔ ꓟ ꓟꓲꓽ ꓥ ꓡꓳ꓿ ꓟꓬ ꓟ ꓗꓴꓷꓼ ꓗꓪ ꓥ ꓟꓲ ꓝꓴꓲ ꓟꓽ ꓙꓳ ꓢꓴ ꓑ ꓫꓬꓼ ꓐꓴ ꓮꓽ ꓟꓬꓹ ꓛꓲ ꓫꓵꓽ ꓡꓰˍ ꓟ ꓪꓴꓸ ꓠꓬꓲ ꓠꓲꓹ ꓟ ꓫꓸ ꓔꓬ ꓟ ꓐꓰ ꓪꓽ ꓘꓴ ꓙ ꓔꓬ ꓟ ꓔꓯ ꓔꓲ ꓒ ꓪꓸ ꓔꓲ ꓩ-ꓣꓷ-ꓢꓲ ꓡꓰ ꓐꓯ ꓔ ꓡꓳ ꓐꓰ ꓪ-ꓔꓲ-ꓗꓷ ꓠꓬꓴ-ꓢꓲ ꓓꓳꓽ ꓗꓪ ꓐꓰ ꓢꓷ ꓪ ꓡꓳ꓿ ꓠꓸ ꓡꓳꓸ ꓘꓳ ꓡꓳ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓡꓯꓼ ꓫꓬꓼ ꓮꓽ ꓟꓬꓹ ꓖꓶ ꓓꓴ ꓬꓰ ꓡꓯ꓿